ꓮꓽ ꓙꓵ ꓢꓴ ꓔꓯ ꓧꓪꓸ ꓧꓪ꓿ 2023 ꓦ ꓟ 22 2023 ꓘꓳꓼ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓗꓷ ꓬꓹ ꓟꓴꓽ ꓗꓪ ꓤ ꓠꓱ ꓤ ꓐꓴ ꓧꓪ ꓗꓳꓸ ꓓꓱꓽ ꓗꓪꓸ ꓙꓲ ꓗꓪ ꓠꓻ ꓫꓵꓽ ꓔꓳꓹ ꓜꓳꓽ ꓔꓬ ꓟ ꓓꓳꓽ꓿ ꓟꓬ ꓟ ꓞꓳ ꓫꓵꓽ ꓕꓴ ꓟꓲ ꓠꓯꓼ ꓠꓬ ꓪꓸ ꓛꓬ ꓟꓬ ꓫꓵꓸ ꓓꓶꓽ ꓔꓯ ꓡꓯꓽ ꓘꓳ ꓑꓮꓲ ꓗꓪ ꓧꓪꓸ ꓡꓰˍ ꓟ ꓓꓳꓽ꓿ ꓮꓳ-ꓢꓲ-ꓬ ꓗꓴꓷꓼ ꓗꓪ ꓟꓶꓽ ꓞ ꓮꓽ ꓟꓬꓹ ꓞ ꓡ ꓟ ꓪꓴꓸ ꓠꓬꓲ ꓥꓪꓸ ꓮꓽ ꓟꓬꓹ ꓫꓵꓻ ꓡꓰˍ ꓟ ꓓꓳꓽ꓿ ꓡ ꓫꓴ ꓢ ꓢꓲ ꓠ ꓗꓪ ꓐꓰ ꓟꓹ ꓟ ꓝꓲ ꓓꓴ ITS ꓜꓴ ꓠꓬ ꓖꓪꓽ ꓙꓱ ꓜꓲ ꓓꓴ ꓬꓰ ꓗꓷ ꓟ ꓓꓳꓽ꓿ ꓔꓲ ꓒ ꓪ ꓔꓲ ꓩ-ꓣ-ꓢꓲ ꓠꓬ ꓟꓴꓽ ꓙꓴꓽ ꓚꓵꓹ ꓗꓷ ꓟ ꓪꓴꓸ ꓠꓬꓲ ꓫꓸ ꓔꓬ ꓢꓴ ꓲ-ꓗꓴꓷ-ꓓꓳ ꓑ ꓫꓬꓼ ꓐꓴ ꓐꓱ ꓶ ꓪꓽ ꓘꓴ ꓙ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓗꓷ ꓬꓹ ꓟꓴꓽ ꓗꓪ ꓐꓰ ꓤ ꓠꓱ ꓤ ꓐꓴ ꓧꓪꓽ ꓗꓳ ꓓꓱꓽ ꓗꓪꓸ ꓙꓲ ꓗꓪ ꓠꓻ ꓫꓵꓽ ꓔꓳꓹ ꓜꓳꓽ ꓔꓬ ꓟ ꓓꓳꓽ꓿ 3 ꓦ ꓟ 17 ꓠꓬꓲ 2023 ꓘꓳꓼ ꓕꓯ ꓗꓷ ꓬꓹ ꓟꓴꓽ ꓓꓲ ꓟꓳꓸ ꓢꓳꓸ ꓟꓴꓽ ꓗꓪ ꓐꓰ ꓟꓯꓼ ꓘꓰꓹ ꓟꓯꓼ ꓑꓬ ꓔꓬ ꓢꓴ ꓐꓴ ꓤ ꓠꓱ ꓤ ꓮꓽ ꓟꓬꓹ ꓠꓬ ꓧꓪꓽ ꓗꓳ ꓓꓱꓽ ꓬꓲ ꓗꓪꓸ ꓙꓲ ꓗꓪ ꓠꓻ ꓓꓴ ꓔꓳꓹ ꓜꓳꓽ ꓔꓬ ꓡꓳ ꓐꓰ ꓐꓯ ꓔ ꓡꓳ꓿ ꓖꓳ ꓡꓱ ꓥ ꓟ ꓪꓴꓸ ꓠꓬꓲ ꓤ ꓠꓱ ꓤ ꓐꓴ ꓐꓱ ꓶ ꓠꓯ ꓞꓲꓼ ꓣꓱꓽ ꓞ ꓔꓬ ꓡꓳ ꓐꓰ ꓐꓯ ꓔ ꓡꓳ꓿ ꓗꓳꓸ ꓗꓷ ꓟ 3 ꓦ ꓟ 9 ꓠꓬꓲ ꓗꓪ ꓐꓰ ꓓꓳꓻ ꓓꓴ ꓬꓲꓻ ꓙꓬ ꓫꓸ ꓡꓰˍ ꓟ ꓪꓴꓸ ꓠꓬꓲ ꓤ ꓠꓱ ꓤ ꓐꓴ ꓧꓪꓽ ꓗꓳ ꓓꓱꓽ ꓢꓲꓽ ꓫꓬ ꓠꓹ ꓟ ꓫꓸ ꓡꓰˍ ꓟ ꓪꓴꓸ ꓠꓬꓲ ꓧꓪꓽ ꓗꓳ ꓓꓱꓽ ꓗꓪꓸ ꓙꓲ ꓗꓪ ꓠꓻ ꓓꓴ ꓒꓬꓱꓼ ꓡ ꓟ ꓥ ꓡꓳ ꓐꓰ ꓐꓯ ꓔ ꓡꓳ꓿ ꓠꓻ ꓔꓬ ꓢꓴ ꓤ ꓠꓱ ꓤ ꓐꓴ ꓠꓬ ꓧꓪꓽ ꓗꓳ ꓓꓱꓽ ꓞꓻ ꓡ ꓟ ꓝꓮꓲ ꓠꓱꓸ ꓐꓯꓼ ꓠꓻ ꓫꓵꓽ ꓮꓽ ꓟꓬꓹ ꓠꓻ ꓔꓬ ꓡꓳ ꓐꓰ ꓐꓯ ꓔ ꓡꓳ꓿ ꓕꓱ ꓤ ꓠꓱ ꓤ ꓐꓴ ꓠꓬ ꓟꓴꓽ ꓗꓪ ꓔꓬ ꓟ ꓪꓴꓸ ꓠꓬꓲ ꓠꓻ ꓫꓵꓸ ꓠꓹ ꓟ ꓫꓸ ꓔꓬ ꓡꓳ꓿ ꓤ ꓠꓱ ꓤ ꓐꓴ ꓐꓱ ꓶ ꓜꓽ ꓓꓴˍ ꓐꓰ ꓠꓯꓸ ꓞꓲꓼ ꓣꓱꓽ ꓬꓯꓼ ꓔꓬ ꓡꓳ ꓐꓰ ꓐꓯ ꓔ ꓡꓳ꓿ ꓠꓻ ꓓꓴ ꓔꓳꓹ ꓜꓳꓽ ꓔꓬ ꓟ ꓤ ꓠꓱ ꓤ ꓐꓴ ꓠꓬ 50 ꓣꓳ ꓥ ꓡꓳ ꓐꓰ The 74 Media ꓓꓳꓽ ꓗꓪ ꓐꓰ ꓢꓷ ꓪ ꓡꓳ꓿ ꓟꓬ ꓟ ꓞꓳ ꓫꓵꓽ ꓕꓴ ꓟꓲ ꓠꓯꓼ ꓠꓬ ꓪꓸ ꓛꓬ ꓟꓬ ꓫꓵꓸ ꓓꓶꓽ ꓔꓯ ꓡꓯꓽ ꓘꓳ ꓑꓮꓲ ꓗꓪ ꓧꓪꓸ ꓡꓰˍ ꓟ ꓓꓳꓽ꓿ 3 ꓦ ꓟ 17 ꓠꓬꓲ 2023 ꓘꓳꓼ ꓕꓯ ꓟꓬ ꓟ ꓞꓳ ꓫꓵꓽ ꓕꓲ ꓣꓳ ꓥ ꓟ ꓕꓴ ꓟꓲ ꓠꓯꓼ ꓠꓬ ꓕꓯꓸ ꓗꓴꓷꓼ ꓗꓪ ꓬꓰ ꓗꓷ ꓟ ꓪꓸ ꓛꓬ ꓟꓬ ꓫꓵꓸ ꓓꓶꓽ ꓔꓯ ꓡꓯꓽ ꓘꓳ ꓑꓮꓲ ꓗꓪ ꓕꓯꓸ ꓞꓳ ꓫꓵꓽ ꓔꓯ ꓧꓪꓸ ꓡꓰꓳ ꓐꓰ ꓐꓯ ꓔ ꓡꓳ꓿ ꓕꓱ ꓪꓸ ꓛꓬ ꓟꓬ ꓫꓵꓸ ꓑꓮꓲ ꓔꓯ ꓕꓯꓸ ꓗꓴꓷꓼ ꓑꓸ ꓖꓳ ꓡꓳ ꓒꓱ ꓗꓪ ꓬꓰ ꓗꓷ ꓟ ꓥ ꓡꓳ꓿ ꓟꓬ ꓟ ꓞꓳ ꓫꓵꓽ ꓕꓴ ꓟꓲ ꓠꓯꓼ ꓠꓬ ꓬꓲ ꓞꓲꓼ 19 ꓘꓳꓼ ꓙꓳ ꓢꓴ ꓥ ꓡꓳ꓿ ꓬꓲ ꓮ ꓐꓲ ꓓꓶꓽ ꓔꓯ ꓡꓯꓽ ꓘꓳ ꓗꓷ ꓟ ꓕꓯꓸ ꓒ ꓠꓬ ꓓꓶꓽ ꓔꓯ ꓡꓯꓽ ꓘꓳ ꓑꓮꓲ ꓗꓪ ꓟꓽ ꓞꓳꓹ ꓡꓰ ꓢꓴ ꓕꓲ ꓣꓳ ꓥ ꓟꓲ ꓕꓴ ꓟꓲ ꓠꓯꓼ ꓐꓰ ꓓꓶꓽ ꓔꓯ ꓡꓯꓽ ꓘꓳ ꓗꓷ ꓕꓯ ꓞꓳꓹ ꓡꓰˍ ꓟ ꓥ ꓡꓳ꓿ ꓕꓱ ꓕꓯꓸ ꓒ ꓠꓬ ꓟꓳꓽ ꓕꓯꓸ ꓓꓶꓽ ꓒ ꓥ ꓢꓲ ꓠꓬꓲ ꓬꓲ ꓟꓲ ꓠꓬ ꓛꓬ ꓗꓳ ꓟꓲ ꓔ ꓢꓴ ꓥ ꓡꓳ꓿ ꓟꓬ ꓟ ꓞꓳ ꓫꓵꓽ ꓕꓴ ꓟꓲ ꓠꓯꓼ ꓡꓰ ꓫꓸ ꓕꓱ ꓔ ꓟ ꓠꓬ ꓥꓪ ꓕꓱ ꓓꓶꓽ ꓔꓯ ꓡꓯꓽ ꓘꓳ ꓑꓮꓲ ꓗꓪ ꓬꓲ ꓪꓴꓸ ꓕꓲ ꓧꓪ ꓟ ꓧꓪꓸ ꓡꓰˍ ꓟ ꓪꓴꓸ ꓠꓬꓲ ꓮꓽ ꓘꓶꓸ ꓗꓹ ꓛꓲˍ ꓡꓳ ꓐꓰ ꓐꓯ ꓔ ꓡꓳ꓿ ꓕꓯꓸ ꓗꓴꓷꓼ ꓗꓪ ꓔꓬ ꓟ ꓟꓬ ꓟ ꓞꓳ ꓫꓵꓽ ꓐꓴ ꓮꓽ ꓟꓬꓹ ꓥ ꓟꓲ ꓥꓪ ꓔꓯ ꓢꓯꓼ ꓖꓶ ꓪꓽ ꓖꓶ ꓡ ꓟ ꓪꓴꓸ ꓠꓬꓲ ꓮꓽ ꓙꓵ ꓢꓴ ꓔꓯ ꓮꓽ ꓘꓶꓸ ꓫꓸ ꓟꓴ ꓐꓰ ꓐꓯ ꓔ ꓡꓳ꓿ ꓕꓴ ꓟꓲ ꓠꓯꓼ ꓬꓲ ꓮ ꓬꓲꓼ ꓠꓬ ꓟꓬ ꓟ ꓡꓯꓸ ꓪꓰꓸ ꓓꓶꓽ ꓒ ꓓꓽ ꓕꓲ ꓣꓳ ꓥ ꓡꓳ꓿ ꓝꓮꓲ ꓕꓴ ꓟꓲ ꓠꓯꓼ ꓠꓬ ꓲ-ꓢ-ꓡꓽ ꓙꓵꓻ ꓠꓲꓹ ꓔꓯ ꓦ ꓡꓱ ꓢꓴ ꓕꓲ ꓣꓳ ꓥ ꓡꓳ꓿ ꓮꓳ-ꓢꓲ-ꓬ ꓗꓴꓷꓼ ꓗꓪ ꓟꓶꓽ ꓞ ꓮꓽ ꓟꓬꓹ ꓞ ꓡ ꓟ ꓪꓴꓸ ꓠꓬꓲ ꓥꓪꓸ ꓮꓽ ꓟꓬꓹ ꓫꓵꓻ ꓡꓰˍ ꓟ ꓓꓳꓽ꓿ 3 ꓦ ꓟ 19 ꓠꓬꓲ 2023 ꓘꓳꓼ ꓕꓯ ꓮꓳ-ꓢꓲ-ꓬ ꓗꓴꓷꓼ ꓗꓪ ꓟꓶꓽ ꓞ ꓮꓽ ꓟꓬꓹ ꓞ ꓡ ꓢꓲ ꓠꓬꓲ ꓡꓳ ꓗꓸ ꓗꓪ ꓬꓲꓻ ꓙꓬ ꓟꓽ ꓙꓳ ꓗꓷ ꓡꓰˍ ꓟ ꓪꓴꓸ ꓠꓬꓲ ꓥꓪꓸ ꓮꓽ ꓟꓬꓹ ꓫꓵꓻ ꓡꓰꓳ ꓐꓰ ꓐꓯ ꓔ ꓡꓳ꓿ ꓕꓱ ꓥꓪꓸ ꓫꓵꓻ ꓡꓰˍ ꓟ ꓠꓬ ꓠꓬꓴ ꓢꓳꓸ ꓪꓯꓸ ꓟꓴꓽ ꓗꓪ ꓥ ꓢꓲ ꓠꓬꓲ ꓕꓱ ꓟꓴꓽ ꓗꓪ ꓠꓬ ꓬꓲꓻ ꓙꓬ ꓘꓶꓽ ꓗꓪ ꓥꓪꓸ ꓮꓽ ꓟꓬꓹ ꓫꓵꓻ ꓡꓰˍ ꓟ ꓥ ꓡꓳ꓿ ꓥꓪꓸ ꓮꓽ ꓟꓬꓹ ꓠꓬ ꓟꓶꓽ ꓞ ꓮꓽ ꓟꓬꓹ ꓞ ꓡ ꓢꓲ ꓠꓬꓲ ꓡꓳ ꓗꓸ ꓗꓪ ꓬꓲꓻ ꓙꓬ ꓟꓽ ꓙꓳ ꓗꓷ ꓡꓰˍ ꓟ ꓪꓴꓸ ꓠꓬꓲ ꓔꓬ ꓟꓽ ꓘꓴꓽˍ ꓟ ꓪꓴꓸ ꓠꓬꓲ ꓫꓵꓻ ꓡꓰˍ ꓟ ꓥ ꓡꓳ꓿ ꓝꓮꓲ ꓟꓴꓽ ꓘꓳꓼ ꓒꓳꓹ ꓡ ꓟ ꓪꓴꓸ ꓠꓬꓲ ꓟꓶꓽ ꓞ ꓮꓽ ꓟꓬꓹ ꓞ ꓡ ꓟ ꓔꓯ ꓔꓳꓹ ꓜꓳꓽ ꓡꓰˍ ꓟ ꓥ ꓡꓳ꓿ ꓮꓳ-ꓫꓲ-ꓬ ꓗꓴꓷꓼ ꓗꓪ ꓠꓬ ꓟꓶꓽ ꓘꓳꓼ ꓒꓳꓹ ꓡ ꓢꓲ ꓠꓬꓲ ꓟꓶꓽ ꓞ ꓮꓽ ꓟꓬꓹ ꓞ ꓟ ꓔꓯ ꓮ ꓕꓯꓽˍ ꓟꓲ ꓔꓳꓹ ꓜꓳꓽˍ ꓟ ꓪꓴꓸ ꓠꓬꓲ ꓥꓪꓸ ꓮꓽ ꓟꓬꓹ ꓫꓵꓻ ꓓꓴ ꓗꓷ ꓡꓰˍ ꓟ ꓥ ꓡꓳ ꓐꓰ ꓙꓵꓽ ꓪ ꓙꓳ ꓢꓴ ꓐꓴ ꓡꓰ ꓐꓯ ꓔ ꓡꓳ ꓐꓰ ꓟꓬ ꓟ ꓑ ꓡꓯꓸ ꓩꓴ ꓓꓳꓽ ꓗꓪ ꓐꓰ ꓢꓷ ꓪ ꓡꓳ꓿ ꓡ ꓫꓴ ꓢ ꓢꓲ ꓠ ꓗꓪ ꓟ ꓟꓹ ꓟ ꓝꓲ ꓓꓴ ꓐꓴ ITS ꓜꓴ ꓖꓪꓽ ꓙꓱ ꓜꓲ ꓓꓴ ꓬꓰ ꓗꓷ ꓟ ꓓꓳꓽ꓿ ꓐꓶꓻ ꓬꓰ ꓗꓴꓷꓼ ꓫꓴ ꓡ ꓫꓴ ꓡꓳ ꓒꓱ ꓗꓪ 2023 ꓘꓳꓼ 3 ꓦ ꓟ 17 ꓠꓬꓲ ꓗꓪ ꓐꓰ 18 ꓠꓬꓲ ꓕꓯ ꓡ ꓫꓴ ꓢ ꓢꓲ ꓠ ꓗꓪ ꓟ ꓟꓹ ꓟ ꓝꓲ ꓓꓴ ITS ꓜꓴ ꓐꓴ ꓘꓳꓼ ꓚꓳ ꓖꓪꓽ ꓙꓱ ꓜꓲ ꓓꓴ ꓐꓰ ꓢꓳ ꓜꓲ ꓓꓴ ꓕꓲ ꓟ ꓬꓰ ꓗꓷꓳ꓿ ꓜꓲ ꓓꓴ ꓬꓲ ꓪꓴꓸ ꓕꓲ ꓠꓬꓲ ꓥ ꓟ ꓠꓽ ꓥꓪꓽ ꓠꓬꓲ ꓕꓯ ꓟꓹ ꓟ ꓝꓲ ꓓꓴ ITS ꓜꓴ ꓗꓪ ꓔ ꓢꓴ ꓐꓴ ꓔꓯ ꓟꓹ ꓟ ꓝꓲ ꓓꓴ ꓕꓲ ꓣꓳ ꓣꓱꓽˍ ꓕꓯ ꓢꓷꓸ ꓠ ꓔ ꓟ ꓐꓰ ꓞꓳ ꓫꓱꓽ ꓚꓱꓹ ꓔꓯ ꓢꓷꓸ ꓠꓲꓹ ꓖꓶˍ ꓟ ꓟꓲ ꓕꓯ ꓢꓲ ꓣꓱꓽ ꓬꓯꓼ ꓚꓱꓹ ꓔꓯ ꓖꓪꓽ ꓙꓱ ꓡꓯꓽ ꓘꓳ ꓗꓷˍ ꓟ ꓬꓰ ꓗꓷꓳ꓿ ꓜꓲ ꓓꓴ ꓠꓬꓲꓽ ꓠꓬꓲ ꓗꓪ ꓠꓬ ꓜꓴ ꓗꓪ ꓐꓹ ꓢꓴ ꓮꓽ ꓙꓵ ꓓꓴꓽ ꓠꓲꓹ ꓫꓵ ꓢꓴ ꓮꓽ ꓙꓵ ꓐꓴ ꓠꓬ ꓟꓹ ꓟ ꓟ ꓡꓲ ꓔꓯ ꓚꓲ ꓛꓬ ꓕꓲ ꓤꓶꓻ ꓡꓱꓸꓼ ꓔꓲ ꓖꓶ ꓡꓯꓼ ꓙꓱ ꓔ ꓟ ꓬꓰ ꓗꓷꓳ꓿ ꓖꓪꓽ ꓙꓱ ꓜꓲ ꓓꓴ ꓕꓱ ꓟ ꓔꓯ ITS ꓜꓴ ꓗꓪ ꓧꓳꓽ ꓣꓱꓽ ꓢꓴ ꓐꓴ ꓡꓰ ꓧꓳꓽ ꓪꓴꓸ ꓟꓴ ꓗꓷˍ ꓟ ꓥ ꓡꓳ ꓐꓰ ꓢꓷ ꓪ ꓡꓳ꓿ ꓖꓪꓽ ꓙꓱ ꓜꓲ ꓓꓴ ꓗꓪ ꓛꓲ ꓡ ꓢꓴ ꓐꓴ ꓠꓬ ꓟꓳꓸ ꓖꓳ ꓡꓳ ꓒꓱˍ ꓐꓰ ꓝꓮꓲ ꓠꓱꓸ ꓐꓯꓼ ꓡꓳ ꓒꓱ ꓘꓹ ꓮꓽ ꓟꓬꓹ ꓗꓪ ꓐꓰ ꓙꓲ-ꓢꓴ ꓢꓲ ꓤ ꓐꓴ ꓮꓽ ꓟꓬꓹ ꓥ ꓡꓳ ꓐꓰ ꓢꓷ ꓪ ꓡꓳ꓿ ꓕꓱ ꓖꓪꓽ ꓙꓱ ꓜꓲ ꓓꓴ ꓗꓪ ꓔ ꓡ ꓢꓴ ꓐꓴ ꓮꓽ ꓙꓵ ꓠꓬ 150 ꓣꓳ ꓥ ꓡꓳ ꓐꓰ ꓢꓷ ꓪ ꓡꓳ꓿ ꓔꓲ ꓒ ꓪ ꓔꓲ ꓓꓲ ꓒ-ꓣ-ꓢꓲ ꓠꓬ ꓟꓴꓽ ꓙꓴꓽ ꓚꓵꓹ ꓗꓷ ꓟ ꓪꓴꓸ ꓠꓬꓲ ꓫꓸ ꓔꓬ ꓢꓴ ꓲ-ꓗꓴꓷ-ꓓꓳ ꓑ ꓫꓬꓼ ꓐꓴ ꓐꓱ ꓶ ꓪꓽ ꓘꓴ ꓙ ꓗꓷ ꓟ ꓓꓳꓽ꓿ 318 ꓠꓬꓲ 2013 ꓘꓳꓼ ꓕꓯ ꓲ-ꓗꓴꓷ-ꓓꓳ ꓗꓴꓷꓼ ꓗꓪ ꓟꓴꓽ ꓙꓴꓽ ꓚꓵꓹ ꓗꓷ ꓟ ꓪꓴꓸ ꓠꓬꓲ ꓫꓵꓻ ꓢꓴ ꓐꓴ ꓮ ꓐꓲ ꓠꓻ ꓓꓳ ꓡꓰ ꓢꓴ ꓐꓴ ꓔꓯ ꓔꓲ ꓒ ꓪꓸ ꓔꓲ ꓒ-ꓣ-ꓢꓲ ꓠꓬ ꓪꓽ ꓘꓴ ꓙ ꓔꓬ ꓡꓳ ꓐꓰ ꓐꓯ ꓔ ꓡꓳ꓿ ꓕꓱ ꓟꓴꓽ ꓙꓴꓽ ꓠꓬ ꓲ-ꓗꓴꓷ-ꓓꓳ ꓗꓴꓷꓼ ꓐꓰ ꓑꓲ-ꓣꓴ ꓗꓴꓷꓼ ꓗꓪ ꓟꓴꓽ ꓙꓴꓽ ꓚꓵꓹ ꓗꓷ ꓟ ꓥ ꓡꓳ꓿ ꓟꓴꓽ ꓙꓴꓽ ꓚꓵꓹ ꓗꓷ ꓟ ꓪꓴꓸ ꓠꓬꓲ ꓫꓵꓻ ꓡꓰ ꓢꓴ ꓑ ꓫꓬꓼ 16 ꓣꓳ ꓙꓳ ꓡꓰ ꓢꓲ ꓠꓬꓲ ꓠꓻ ꓓꓳ ꓡꓰ ꓢꓴ ꓑ ꓫꓬꓼ ꓠꓬ 381 ꓣꓳ ꓙꓳˍ ꓡꓳ ꓐꓰ ꓐꓯ ꓔ ꓡꓳ꓿ ꓕꓱ ꓟꓴꓽ ꓙꓴꓽ ꓠꓬ ꓑ ꓫꓬꓼ ꓔꓬ ꓦꓲ ꓮꓽ ꓟꓬꓹ ꓔꓯ ꓥ ꓟꓲ ꓐꓬ ꓡꓰ ꓝꓲꓳ ꓐꓰ ꓐꓯ ꓔ ꓡꓳ꓿ ꓑ ꓫꓬꓼ ꓔꓬ ꓦꓲ ꓮꓽ ꓟꓬꓹ ꓐꓬ ꓡꓰˍ ꓟ ꓪꓴꓸ ꓠꓬꓲ ꓑ ꓫꓬꓼ ꓐꓴ ꓔꓬ ꓔꓶꓸˍ ꓐꓰ ꓜꓻ ꓓꓴ ꓮꓽ ꓘꓶꓸ ꓫꓸ ꓔꓬ ꓡꓳ ꓐꓰ ꓐꓯ ꓔ ꓡꓳ꓿ ꓗꓳꓸ ꓗꓷ ꓟ 2016 ꓘꓳꓼ ꓕꓯ ꓥ ꓟꓲ ꓲ-ꓗꓴꓷ-ꓓꓳ ꓗꓴꓷꓼ ꓗꓪ ꓟꓴꓽ ꓙꓴꓽ ꓚꓵꓹ ꓗꓷ ꓟ ꓪꓴꓸ ꓠꓬꓲ ꓑ ꓫꓬꓼ 600 ꓣꓳ ꓫꓵꓻ ꓡꓰˍ ꓟ ꓥ ꓡꓳ ꓐꓰ ꓪ-ꓔꓲ-ꓗꓷ ꓠꓬꓴ ꓓꓳꓽ ꓗꓪ ꓐꓰ ꓢꓷ ꓪ ꓡꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳˍ꓿ ꓡꓯꓼ ꓮꓠ ꓫꓬꓹ ꓮꓽ ꓟꓬꓹ ꓖꓶ ꓓꓴ ꓬꓲ ꓡꓯ꓿